ꓮ ꓪꓲ ꓬꓰ ꓡꓲ ꓢꓴ ꓢꓯꓼ ꓔꓯ ꓠ ꓡꓳꓹ ꓢꓯꓼ ꓖꓶ ꓔꓬ ꓢꓴ ꓠꓲꓸ ꓠꓴ ꓟ ꓮꓽ ꓐꓽ ꓮ ꓟ ꓮ ꓬꓲꓼ ꓠꓬꓲ ꓤ ꓐꓴ ꓮꓽ ꓙꓵ ꓢꓳ ꓧꓪꓸ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓗꓽ ꓟꓽ ꓓꓰ ꓗꓪ ꓙꓳ ꓮꓸ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓥꓪ ꓠꓬ ꓘꓳꓽ ꓡ ꓒꓶꓸ ꓕꓲ ꓛꓱꓽ ꓛꓽ ꓖꓳꓽ ꓟꓵꓽ ꓗꓪ ꓚꓳ ꓗꓽ ꓟꓽ ꓓꓰ ꓗꓪ ꓚꓲꓸ ꓡ ꓢꓴ ꓥ ꓡꓳ꓿ ꓥꓪ ꓚꓲꓸ ꓡ ꓟ ꓠꓬ ꓛꓽ ꓖꓳꓽ ꓟꓵꓽ ꓗꓪ ꓜꓽ ꓪꓳꓼ ꓡꓳꓸ ꓮꓽ ꓘꓶꓸ ꓫꓸ ꓔ ꓟ ꓔꓯ ꓔꓳꓹ ꓜꓳꓽ ꓡ ꓟ ꓪꓴꓸ ꓠꓬꓲ ꓠꓲ ꓫꓷꓸ ꓡ ꓟ ꓥ ꓡꓳ꓿ ꓧꓶꓽ ꓟꓵꓽ ꓗꓪ ꓚꓳ ꓜꓻ ꓒꓴ ꓥ ꓟꓲ ꓚꓰꓹ ꓟꓽ ꓙꓲ ꓡꓰ ꓖꓴ ꓟ ꓡꓰ ꓟꓽ ꓞꓲ ꓗꓽ ꓟꓽ ꓓꓰ ꓕꓲ ꓛꓱꓽ ꓗꓪ ꓚꓳ ꓜꓻ ꓒꓴ ꓥ ꓟꓲ ꓛꓲ ꓡ ꓠꓹ ꓟ ꓮꓽ ꓘꓶꓸ ꓫꓸ ꓡꓰ ꓟ ꓪꓴꓸ ꓠꓬꓲ ꓠꓲ ꓕꓱ ꓡꓱ ꓫꓷꓸ ꓡ ꓟ ꓥ ꓪ꓿ ꓕꓱ ꓡꓱ ꓜꓽ ꓪꓳꓼ ꓡꓳꓸ ꓪꓳ ꓫꓸ ꓓꓴ ꓟꓶꓽ ꓓꓴ ꓔꓳꓹ ꓜꓳꓽˍ ꓟ ꓗꓪ ꓐꓰ ꓡꓲꓹ ꓙꓰ ꓠꓹ ꓟ ꓐꓱ ꓮ ꓡꓲ ꓬꓰ ꓠ ꓗꓹ ꓡ꓿ ꓟꓲ ꓠꓯ ꓗꓪ ꓟꓽ ꓓ ꓬꓳꓸ ꓚꓲˍ ꓟ ꓜꓽ ꓪꓳꓼ ꓡꓳꓸ ꓪꓳ ꓮ ꓡꓲꓳ ꓫꓵꓽ ꓙꓳˍ ꓡ ꓐꓰ ꓕꓱ ꓡꓱ ꓠ ꓠꓬꓲ ꓔ ꓟ ꓥ ꓪ꓿ ꓬꓲ ꓡꓰ ꓠ ꓠꓬꓲ ꓔ ꓟ ꓔꓯ ꓒꓳꓹ ꓟꓸ ꓖꓶ ꓠꓲꓹ ꓫꓵˍ ꓡꓳ꓿ ꓠꓬꓲꓸ ꓠꓬꓲ ꓟꓲ ꓠꓯ ꓗꓪ ꓕꓲ ꓠꓬꓲ ꓡꓰ ꓕꓲ ꓠꓬꓲ ꓜꓽ ꓠꓬꓲ ꓔ ꓟ ꓜꓽ ꓪꓳꓼ ꓡꓳꓸ ꓪꓳ ꓮꓽ ꓟꓬꓹ ꓫꓵꓽ ꓕꓱ ꓡꓱ ꓙꓳˍ ꓟ ꓥ ꓪ꓿ ꓕꓱ ꓡꓱ ꓜꓽˍ ꓕꓯ ꓟꓽ ꓓ ꓬꓳꓸ ꓚꓲˍ ꓟ ꓜꓽ ꓫꓵꓽ ꓟꓽ ꓪꓽ ꓡꓯꓽ ꓘꓳˍ ꓟ ꓮꓽ ꓟꓬꓹ ꓕꓱ ꓡꓱ ꓙꓳˍ ꓐꓷ꓿ ꓠꓬꓲꓸ ꓠꓬꓲ ꓣꓳꓽ ꓟꓵꓽ ꓗꓪ ꓦꓬꓼ ꓟꓷꓼ ꓘꓳꓼ ꓓꓳ ꓡ ꓕꓱ ꓡꓱ ꓫꓸ ꓔ ꓟ ꓠꓬ ꓣꓳꓽ ꓠꓯꓸꓼ ꓗꓪ ꓜꓽ ꓪꓳꓼ ꓡꓳꓸ ꓪꓳ ꓮꓽ ꓟꓬꓹ ꓫꓵꓽ ꓜꓽ ꓟꓽ ꓗꓴꓸ ꓔ ꓟ ꓪꓴꓸ ꓠꓬꓲ ꓠꓲ ꓥ ꓟꓲ ꓥ ꓡꓳ꓿ ꓟꓬꓽ ꓠꓬꓲ ꓐꓴ ꓠꓬꓲ ꓣꓳꓽ ꓟꓵꓽ ꓣꓳꓽ ꓡꓳ ꓗꓪ ꓫꓸ ꓔ ꓟ ꓠꓬ ꓜꓻ ꓔꓯ ꓟꓽ ꓓ ꓪꓴꓸ ꓓꓵ ꓛꓽ ꓢꓲ ꓠꓲ ꓢꓯꓼ ꓕꓵꓼ ꓕꓱ ꓟ ꓔꓯ ꓓꓰꓽ ꓢꓲ ꓟꓽ ꓓ ꓬꓳꓸ ꓚꓲˍ ꓟ ꓜꓽ ꓪꓳꓼ ꓡꓳꓸ ꓪꓳ ꓐꓰ ꓕꓱ ꓡꓱ ꓢꓳꓼ ꓔ ꓟ ꓪꓴꓸ ꓠꓬꓲ ꓠꓲ ꓥ ꓐꓷ꓿ ꓚꓵ ꓚꓵ ꓐꓯ ꓠꓬ ꓟꓲ ꓠꓯ ꓗꓪ ꓕꓱ ꓡꓱ ꓕꓲ ꓠꓬꓲ ꓡꓰ ꓕꓲ ꓠꓬꓲ ꓜꓽˍ ꓟ ꓜꓽ ꓪꓳꓼ ꓡꓳꓸ ꓪꓳ ꓟꓽ ꓓ ꓬꓳꓸ ꓚꓲˍ ꓟ ꓮꓽ ꓟꓬꓹ ꓫꓵꓽ ꓕꓱ ꓡꓱ ꓙꓳˍ ꓟ ꓥ ꓐꓷ꓿ ꓜꓽ ꓪꓳꓼ ꓡꓳꓸ ꓪꓳ ꓕꓲ ꓫꓵꓽ ꓡꓰ ꓕꓲ ꓫꓵꓽ ꓔꓯ ꓜꓽ ꓙꓲ ꓠꓹ ꓟ ꓐꓱ ꓟꓽ ꓓ ꓬꓳꓸ ꓚꓲˍ ꓟ ꓠꓯꓸꓼ ꓗꓪ ꓠꓬ ꓕꓲ ꓠꓬ ꓧꓪꓽ ꓞꓶ ꓙꓳ ꓠ ꓡꓳ꓾ ꓠꓬꓲꓽ ꓠꓬ ꓞꓼ ꓐꓳ ꓙꓳ ꓠ ꓡꓳ꓾ ꓢ ꓠꓬ ꓞꓽ ꓛꓲ ꓙꓳ ꓠ ꓡꓳ꓿ ꓕꓱ ꓟ ꓢ ꓫꓵꓽ ꓙꓳˍ ꓠꓬ ꓕꓲ ꓫꓵꓽ ꓡꓰ ꓕꓲ ꓫꓵꓽ ꓔꓯ ꓜꓽ ꓪꓳꓼ ꓡꓳꓸ ꓪꓳ ꓬꓰ ꓙꓽˍ ꓟ ꓥ ꓡꓳ꓿ ꓠꓬꓲꓸ ꓠꓬꓲ ꓟꓲ ꓠꓯ ꓗꓪ ꓟꓽ ꓓ ꓬꓳꓸ ꓚꓲˍ ꓟ ꓜꓽ ꓪꓳꓼ ꓡꓳꓸ ꓪꓳ ꓮꓽ ꓟꓬꓹ ꓫꓵꓽ ꓙꓳˍ ꓟ ꓠꓯꓸꓼ ꓗꓪ ꓬꓰ ꓟ ꓕꓴꓽ ꓬꓰ ꓟ ꓢꓶꓽ ꓐꓲꓽ ꓟꓶꓽ ꓟꓶꓽ ꓙꓲ ꓮꓸ ꓟꓶ ꓧꓶꓽ ꓐꓲꓽ ꓫꓪꓽ ꓐꓲ ꓜꓽ ꓕꓱ ꓟ ꓠꓬ ꓟꓲ ꓠꓯ ꓗꓪ ꓞꓳ ꓫꓵꓽ ꓞꓳ ꓙꓬ ꓮꓽ ꓟꓬꓹ ꓜꓽ ꓔꓬ ꓟ ꓥ ꓪ꓿ ꓬꓰˍ ꓟ ꓕꓴꓽ ꓬꓰˍ ꓟ ꓢꓶꓽ ꓔꓯ ꓜꓻ ꓚꓲ ꓢꓳꓼ ꓢꓷꓸ ꓜꓽ ꓢꓴ ꓠꓬ ꓗꓲ-ꓠꓬ ꓗꓴꓷꓼ꓾ ꓬꓴ-ꓗꓷ-ꓓ ꓗꓴꓷꓼ꓾ ꓔ-ꓜ-ꓠꓲ-ꓬ꓾ ꓣꓴ-ꓪ-ꓓ꓾ ꓐꓴ-ꓣꓴ-ꓓꓲ꓾ ꓗꓳ-ꓖꓳ꓾ ꓮ-ꓩꓲ-ꓣꓲ-ꓗ ꓗꓴꓷꓼ ꓮꓽ ꓟꓬꓹ ꓗꓪ ꓕꓱ ꓡꓰ ꓬꓰˍ ꓟ ꓕꓴꓽ ꓬꓰˍ ꓟ ꓢꓶꓽ ꓔꓯ ꓕꓲ ꓠꓬꓲ ꓡꓰ ꓕꓲ ꓠꓬꓲ ꓜꓽˍ ꓟ ꓜꓻ ꓡꓰ ꓐꓰ ꓜꓽ ꓔꓬ ꓟ ꓥ ꓐꓷ꓿ ꓖꓳ ꓟ ꓡꓰ ꓟꓽ ꓞꓲ ꓐꓲꓼ ꓔꓯ ꓜꓻ ꓚꓲ ꓢꓳꓼ ꓢꓷꓸ ꓜꓽ ꓔꓬ ꓟ ꓗꓴꓷꓼ ꓟꓽ ꓥ ꓠꓬ ꓬꓲ ꓔꓶꓸ ꓮꓽ ꓟꓬꓹ ꓕꓱ ꓡꓰ ꓙꓳˍ ꓐꓷ꓿ ꓠꓯ-ꓙꓲ-ꓣꓲ-ꓬ꓾ ꓖ-ꓠ꓾ ꓗꓯ-ꓟꓷ-ꓣꓴ ꓕꓱ ꓡꓱ ꓫꓵꓽ ꓗꓴꓷꓼ ꓐꓴ ꓠꓬ ꓐꓲꓼ ꓔꓯ ꓜꓻ ꓚꓲ ꓢꓳꓼ ꓢꓷꓸ ꓕꓱ ꓡꓰ ꓜꓽ ꓔꓬ ꓟ ꓥ ꓪ꓿ ꓖꓳ ꓟ ꓡꓰ ꓟꓽ ꓞꓲ ꓟꓶꓽ ꓟꓽ ꓥ ꓠꓬ ꓟꓶꓽ ꓙꓲ ꓔꓯ ꓜꓽ ꓔꓬ ꓢꓴ ꓠꓬ ꓠꓯ-ꓙꓲ-ꓣꓲ-ꓬ꓾ ꓐꓶꓽ ꓓꓵ ꓮ-ꓩꓲ-ꓣꓲ-ꓗ ꓗꓴꓷꓼ ꓕꓱ ꓡꓱ ꓫꓵꓽ ꓗꓴꓷꓼ ꓗꓪ ꓠꓬ ꓟꓶꓽ ꓙꓲ ꓔꓯ ꓜꓻ ꓝꓴꓸ ꓧꓶꓽ ꓢꓳꓼ ꓢꓷꓸ ꓕꓱ ꓡꓰ ꓜꓽ ꓔꓬ ꓟ ꓥ ꓪ꓿ ꓖꓳ ꓟ ꓡꓰ ꓐꓰ ꓕꓲ ꓡꓰ ꓑ-ꓑꯨ-ꓮ ꓠꓬꓴ ꓖꓲ-ꓠꓲ꓾ ꓮꓽ-ꓖꓳ-ꓡ꓾ ꓔ-ꓜ-ꓠꓲ-ꓬ꓾ ꓲ-ꓔꓴ-ꓬꓳ-ꓑꓲ-ꓬ꓾ ꓐꓲꓽ ꓧꓶꓽ ꓟꓵꓽ ꓮꓽ ꓟꓬꓹ ꓔꓶꓸ ꓗꓪ ꓮꓸ ꓟꓶ ꓔꓯ ꓜꓻ ꓚꓲ ꓢꓳꓼ ꓢꓷꓸ ꓕꓱ ꓡꓰ ꓜꓽ ꓔꓬ ꓟ ꓥ ꓪ꓿ ꓧꓶꓽ ꓟꓵꓽ ꓣ-ꓫꓬ꓾ ꓲ-ꓓꓲ-ꓬ꓾ ꓮ-ꓟꓷ-ꓣꓲ-ꓗ ꓗꓴꓷꓼ꓾ ꓬꓴ-ꓘꓷ-ꓣꓲ ꓕꓱ ꓡꓱ ꓫꓵꓽ ꓗꓴꓷꓼ ꓮꓽ ꓟꓬꓹ ꓗꓪ ꓥ ꓟꓲ ꓕꓲ ꓔꓳꓸ ꓡꓰ ꓕꓲ ꓔꓳꓸ ꓗꓪ ꓧꓶꓽ ꓐꓲꓼ ꓔꓯ ꓜꓻ ꓚꓲ ꓢꓳꓼ ꓢꓷꓸ ꓜꓽ ꓔꓬ ꓟ ꓙꓳˍ ꓡꓳ꓿ ꓖꓳ ꓟ ꓡꓰ ꓐꓰ ꓕꓲ ꓡꓰ ꓟꓲ ꓠꓯ ꓗꓪ ꓫꓪ ꓔꓯ ꓜꓻ ꓚꓲ ꓕꓱ ꓡꓱ ꓢꓳꓼ ꓢꓷꓸ ꓜꓽˍ ꓟ ꓗꓴꓷꓼ ꓠꓬ ꓮꓽ ꓟꓬꓹ ꓙꓳˍ ꓡꓳ꓿ ꓟꓬꓽ ꓠꓬꓲ ꓐꓶꓸ ꓠꓬꓲ ꓐꓶꓽ ꓓꓳ ꓔꓲ ꓢꓲ ꓗꓪ ꓟ ꓗꓴꓷꓼ ꓮꓽ ꓟꓬꓹ ꓠꓬ ꓫꓪ ꓔꓯ ꓜꓻ ꓚꓲ ꓢꓳꓼ ꓢꓷꓸ ꓜꓽ ꓔꓬ ꓟ ꓥ ꓪ꓿ ꓖꓳ ꓟ ꓡꓰ ꓐꓰ ꓕꓲ ꓡꓰ ꓠꓬꓲꓸ ꓠꓬꓲ ꓜꓻ ꓔꓯ ꓜꓻ ꓚꓲ ꓢꓳꓼ ꓢꓷꓸ ꓜꓽ ꓔꓬ ꓟ ꓠꓬ ꓮꓽ ꓫꓸ ꓗꓴꓷꓼ ꓗꓪ ꓟ ꓗꓴꓷꓼ ꓮꓽ ꓟꓬꓹ ꓠꓬ ꓜꓻ ꓔꓯ ꓜꓻ ꓚꓲ ꓢꓳꓼ ꓢꓷꓸ ꓕꓱ ꓡꓰ ꓜꓽ ꓔꓬ ꓟ ꓥ ꓪ꓿ ꓕꓱ ꓟ ꓜꓽ ꓫꓵꓽ ꓡꓳ ꓫꓵꓽ ꓮꓽ ꓟꓬꓹ ꓔꓯ ꓛꓳꓽ ꓩꓴ ꓠꓬꓲ ꓠꓬ ꓬꓰˍ ꓟ ꓕꓱ ꓕꓲ ꓫꓵꓽ ꓓꓰꓽ ꓢꓲ ꓕꓲ ꓔꓳꓸ ꓡꓰ ꓕꓲ ꓔꓳꓸ ꓗꓪ ꓔꓶ ꓟꓽ ꓙꓲˍ ꓟ ꓕꓲ ꓡꓱ ꓫꓵꓽ ꓙꓳˍ ꓡꓳ꓿ ꓟꓬꓽ ꓠꓬꓲ ꓐꓶꓸ ꓠꓬꓲ ꓙꓬ ꓟꓵꓽ ꓗꓪ ꓔꓶ ꓟꓽ ꓙꓲˍ ꓟ ꓥ ꓡꓳ꓿ ꓠꓱꓸ ꓐꓯꓼ ꓮꓽ ꓙꓵ ꓠꓬ ꓙꓬ ꓟꓵꓽ ꓗꓪ ꓥ ꓟꓲ ꓔꓶ ꓙꓲ꓾ ꓞꓻ ꓟꓵꓽ ꓗꓪ ꓥ ꓟꓲ ꓔꓶ ꓙꓲ ꓕꓱ ꓡꓱ ꓫꓵꓽ ꓥ ꓡꓳ꓿ ꓟꓽ ꓓ ꓬꓳꓸ ꓚꓲꓸ ꓟ ꓠꓬ ꓣꓳꓽ ꓠꓬ ꓞꓽ ꓛꓲ ꓞꓽ ꓐꓳ ꓧꓪꓽ ꓞꓶꓻ ꓙꓳˍ ꓠꓬ ꓑꓸ ꓑꓸ ꓬꓰ ꓤ ꓙꓲ꓾ ꓚꓸ ꓤ ꓙꓲ꓾ ꓛꓴꓽ ꓛꓴ ꓤ ꓙꓲ ꓡꓱ ꓤ ꓙꓲ ꓕꓲ ꓫꓵꓽ ꓡꓰ ꓕꓲ ꓫꓵꓽ ꓕꓱ ꓡꓱ ꓬꓰ ꓢꓲ ꓞꓽ ꓚꓬꓹ ꓟ ꓥ ꓪ꓿ ꓖꓳ ꓟ ꓡꓰ ꓟꓽ ꓞꓲ ꓞꓽ ꓐꓳ ꓧꓪꓽ ꓞꓷꓹ ꓞꓽ ꓛꓲ ꓙꓳˍ ꓠꓬ ꓪꓴꓽ ꓛꓰꓽ ꓪꓴꓽ ꓟꓲ ꓢꓷꓸ ꓢꓶꓽ ꓡꓳ ꓢꓶꓽ ꓧꓪꓽ ꓕꓲ ꓫꓵꓽ ꓡꓰ ꓕꓲ ꓫꓵꓽ ꓔꓯ ꓥ ꓟꓲ ꓕꓱ ꓡꓱ ꓚꓸ ꓤ ꓢꓲ ꓠꓲ ꓤ ꓙꓲˍ ꓟ ꓕꓱ ꓡꓱ ꓗꓷ ꓡꓰ ꓓꓴ ꓟ ꓥ ꓪ꓿ ꓕꓲ ꓫꓵꓽ ꓡꓰ ꓕꓲ ꓫꓵꓽ ꓬꓰ ꓤ ꓙꓲˍ ꓟ ꓥ ꓪ꓿ ꓖꓳ ꓟ ꓪꓴꓸ ꓠꓬꓲ ꓠꓲ ꓣꓳꓽ ꓠꓯꓸꓼ ꓗꓪ ꓜꓻ ꓤ ꓟꓽ ꓪ ꓢꓲ ꓦꓬꓼ ꓟꓶˍ ꓟ ꓟꓽ ꓗꓷ ꓡꓰ ꓠꓹ ꓟ ꓐꓲ ꓶ ꓠꓬ ꓞꓽ ꓛꓲ ꓞꓽ ꓐꓳ ꓧꓪꓽ ꓞꓷꓹ ꓙꓳ ꓠ ꓡꓳꓼ ꓥ꓿ ꓖꓳ ꓡꓱ ꓞꓽ ꓛꓲ ꓞꓽ ꓐꓳ ꓧꓪꓽ ꓞꓷꓹ ꓙꓳ ꓠꓹ ꓟ ꓠꓯꓸꓼ ꓗꓪ ꓠꓬ ꓟꓽ ꓓ ꓠꓬ ꓧꓪꓽ ꓞꓷꓹ ꓥ ꓡꓳ꓿ ꓧꓪꓽ ꓞꓷꓹ ꓓꓳ ꓡ ꓠꓹ ꓟ ꓐꓲ ꓶ ꓕꓱ ꓟ ꓔꓯ ꓔꓶ ꓤ ꓗꓴꓸ ꓠꓬꓲꓸ ꓤ ꓗꓴꓸ ꓕꓯ ꓠꓬ ꓚꓵ ꓚꓵ ꓣꓳꓽ ꓠꓯꓸꓼ ꓗꓪ ꓫꓸ ꓘꓳꓼ ꓐꓯˍ ꓟ ꓟꓽ ꓙꓳ꓿ ꓮ ꓕꓯ ꓥ ꓟꓲ ꓤ ꓪꓳ ꓡꓳꓸ ꓪꓳ ꓔꓯ ꓤ ꓪ ꓓꓳ ꓪ ꓡ ꓓꓴ ꓙꓳˍ ꓡꓳ꓿ ꓣꓳꓽ ꓠꓬ ꓜꓻ ꓔꓯ ꓠꓬ ꓠꓬꓲꓽ ꓢꓲ ꓢ ꓢꓲ ꓤ ꓪꓳꓽ ꓒꓬꓱꓽ ꓪꓳꓽ ꓟꓬ ꓥ ꓟꓲ ꓤ ꓟꓽ ꓗꓴꓸ꓾ ꓢꓷꓸ ꓢꓶꓽ ꓡꓳ ꓢꓶꓽ ꓔꓯ ꓥ ꓟꓲ ꓜꓻ ꓕꓲ ꓟꓽ ꓗꓴꓸ꓾ ꓧꓪꓽ ꓔꓯ ꓥ ꓟꓲ ꓜꓻ ꓕꓲ ꓟꓽ ꓗꓴꓸ ꓔ ꓟ ꓪꓴꓸ ꓠꓬꓲ ꓠꓲ ꓫꓸ ꓔ ꓟ ꓥ ꓡꓳ꓿ ꓖꓳ ꓟ ꓡꓰ ꓟꓽ ꓞꓲ ꓣꓳꓽ ꓢꓯꓼ ꓕꓵꓼˍ ꓟ ꓠꓬ ꓜꓻ ꓕꓲ ꓫꓵꓽ ꓔꓯˍ ꓓꓰꓽ ꓢꓯꓼ ꓕꓵꓼ ꓢꓲ ꓖꓳ ꓟ ꓜꓻ ꓟꓽ ꓪˍ ꓟ ꓕꓲ ꓘꓳꓼ ꓗꓪ ꓠꓬ ꓫꓸ ꓓꓴ ꓟꓶꓽ ꓓꓴ ꓔꓳꓹ ꓜꓳꓽˍ ꓟ ꓥ ꓡꓳ꓿ ꓣꓳꓽ ꓠꓯꓸꓼ ꓗꓪ ꓟꓽ ꓓ ꓢ ꓫꓵꓽ ꓣꓳꓽ ꓢꓳꓽ ꓠꓬꓲ ꓔ ꓡꓳ꓿ ꓜꓻ ꓕꓲ ꓫꓵꓽ꓾ ꓠꓬꓲꓽ ꓫꓵꓽ ꓕꓲ ꓫꓵꓽ ꓠꓬ ꓧꓪꓽ꓾ ꓢ ꓫꓵꓽ ꓕꓲ ꓫꓵꓽ ꓠꓬ ꓪꓳꓽ ꓒꓬꓱꓽ ꓪꓳꓽ ꓟꓬ ꓢꓷꓸ ꓢꓶꓽ ꓡꓳ ꓢꓶꓽ ꓕꓱ ꓡꓱ ꓢꓳꓽ ꓠꓬꓲ ꓔ ꓟ ꓥ ꓪ꓿ ꓖꓳ ꓡꓱ ꓠꓬꓲ ꓢ ꓫꓵꓽ ꓔꓯ ꓣꓳꓽ ꓤ ꓪ ꓠꓹ ꓟ ꓮ ꓕꓯꓽ ꓥ ꓟꓲ ꓢꓯꓼ ꓕꓵꓼ ꓓꓴ ꓬꓰ ꓡꓯ꓿ ꓜꓻ ꓟꓬ ꓓꓰꓽ ꓕꓽ ꓬꓰ꓾ ꓧꓪꓽ ꓟꓲ ꓥ ꓟꓲ ꓬꓰ ꓠ ꓡꓳꓼ ꓥ꓿ ꓢꓷꓸ ꓢꓶꓽ ꓡꓳ ꓢꓶꓽ ꓪꓳꓽ ꓒꓬꓱꓽ ꓪꓳꓽ ꓟꓬ ꓟꓲ ꓥ ꓟꓲ ꓬꓰ ꓠ ꓡꓳꓼ ꓥ꓿ ꓖꓳ ꓕꓯ ꓢꓲ ꓣꓳꓽ ꓠꓬ ꓦꓬꓼ ꓟꓶˍ ꓟ ꓤ ꓪꓳ ꓡꓳꓸ ꓪꓳ ꓟꓽ ꓙꓳˍ ꓟ ꓗꓪ ꓐꓰ ꓡꓲꓹ ꓙꓰ ꓐ ꓡ ꓟ ꓕꓱ ꓡꓱ ꓒꓬꓱꓼ ꓡ ꓓꓴ ꓥꓳ꓿ ꓜꓻ ꓕꓲ ꓫꓵꓽ ꓔꓯˍ ꓡꓰ ꓢꓳꓼ ꓢꓲ ꓟꓬꓱꓽ ꓬꓰ ꓔꓬ ꓠꓬ ꓟꓽ ꓪˍ ꓟ ꓕꓲ ꓘꓳꓼ ꓗꓪ ꓫꓸ ꓓꓴ ꓟꓶꓽ ꓓꓴ ꓔꓳꓹ ꓜꓳꓽ ꓡ ꓟ ꓔꓯ ꓮ ꓕꓯꓽ ꓥ ꓟꓲ ꓠꓲꓹ ꓟ ꓠꓯꓸꓼ ꓗꓪ ꓓꓵꓽ ꓙꓽ ꓔ ꓓꓴ ꓬꓰ ꓡꓯ꓿ ꓣꓳꓽ ꓐꓲꓽ ꓟꓶꓽ ꓟꓶꓽ ꓙꓲ ꓮꓸ ꓟꓶ ꓧꓶꓽ ꓐꓲꓽ ꓫꓪ ꓕꓱ ꓡꓱ ꓫꓵꓽ ꓕꓲ ꓫꓵꓽ ꓡꓰ ꓕꓲ ꓫꓵꓽ ꓔꓯ ꓥ ꓟꓲ ꓜꓻ ꓝꓴꓸ ꓧꓶꓽ ꓜꓽ ꓗꓴꓸ ꓠ ꓮ ꓕꓯꓽ ꓥ ꓟꓲ ꓢꓯꓼ ꓕꓵꓼ ꓓꓴ ꓬꓰ ꓡꓯ꓿ ꓮ ꓡꓲꓳ ꓐꓯ ꓠꓬ ꓕꓱ ꓟ ꓔꓶꓸˍ ꓟ ꓬꓲ ꓙꓵꓽ ꓠꓬ ꓕꓲ ꓟ ꓐꓰ ꓕꓲ ꓟ ꓟꓽ ꓪꓳꓽ ꓧꓪ ꓟ ꓙꓳˍ ꓡꓳ꓿ ꓔꓯ ꓥꓳꓽ ꓐꓯ ꓠꓬ ꓐꓲꓽ ꓧꓶꓽ ꓐꓲꓽ ꓮꓸ ꓟꓶ ꓔꓯ ꓠꓬ ꓟꓷꓽ ꓠꓷꓹ ꓕꓽ ꓔꓶꓸˍ ꓟ ꓥ ꓢꓲ ꓧꓶꓽ ꓐꓲꓽ ꓠꓬ ꓟꓶꓽ ꓦ ꓟꓽ ꓒ ꓡꓰ ꓠ ꓬꓰ ꓗꓴꓸ ꓥꓴ ꓐꓯ ꓠꓬ ꓮ ꓕꓯꓽ ꓥ ꓟꓲ ꓔꓶ ꓙꓰˍ ꓟ ꓥ ꓪ꓿ 12 ꓦ ꓔꓶ ꓙꓰˍ ꓟ ꓥ ꓪ꓿ ꓖꓳ ꓟ ꓡꓰ ꓟꓽ ꓞꓲ ꓫꓪ ꓠꓬ ꓙꓬ ꓞꓲ ꓕꓯ ꓔꓶ ꓙꓰˍ ꓟ ꓥ ꓢꓷ꓾ ꓤ ꓠꓬ ꓟꓷꓽ ꓠꓷꓹ ꓕꓯ ꓔꓶ ꓙꓰˍ ꓟ ꓥ ꓪ꓿ ꓖꓳ ꓟ ꓪꓴꓸ ꓠꓬꓲ ꓠꓲ ꓕꓲ ꓙꓲ ꓡꓰ ꓕꓲ ꓙꓲ ꓕꓱ ꓡꓱ ꓔꓶ ꓙꓰˍ ꓟ ꓪꓴꓸ ꓠꓬꓲ ꓠꓲ ꓣꓳ ꓠꓯꓸꓼ ꓗꓪ ꓤ ꓟꓽ ꓤ ꓪ ꓦꓬꓼ ꓟꓷꓼ ꓓꓴ ꓬꓲ ꓚꓱꓹ ꓠꓬ ꓚꓵ ꓚꓵ ꓐꓯ ꓠꓬ ꓟꓽ ꓙꓳ꓿ ꓖꓳ ꓟ ꓔꓯ ꓮ ꓕꓯ ꓥ ꓟꓲ ꓓꓴꓽ ꓙꓽ ꓔ ꓓꓴ ꓬꓰ ꓡꓯ꓿ ꓕꓱ ꓟ ꓮꓽ ꓙꓵ ꓔꓯ ꓣꓳ ꓢꓪꓽ ꓢꓷ ꓣꓳ ꓠꓯꓸꓼ ꓗꓪ ꓤ ꓪꓳ ꓡꓳꓸ ꓪꓳ ꓑꓶꓸ ꓓꓴ ꓫꓸ ꓔ ꓟ ꓟꓽ ꓔꓳꓹ ꓣꓳ ꓡ ꓠ ꓙꓽ ꓖꓶ ꓔ ꓓꓴ ꓬꓰ ꓡꓯ꓿ ꓖꓳ ꓕꓯ ꓣꓳ ꓠꓯꓸꓼ ꓗꓪ ꓤ ꓦꓬꓼ ꓟꓷꓼ ꓢꓲ ꓠꓲ ꓫꓸ ꓓꓴ ꓟꓶꓽ ꓓꓴ ꓮ ꓕꓯ ꓥ ꓟꓲ ꓔꓳꓹ ꓣꓳ ꓡ ꓓꓴ ꓟꓽ ꓙꓳ꓿ ꓠ ꓠꓬꓲˍ ꓟ ꓔꓯ ꓒꓳꓹ ꓟꓸ ꓖꓶˍ ꓟ ꓔꓱꓹ ꓕꓲ ꓘꓴꓸ ꓗꓪ ꓠꓽ ꓢꓲ ꓓꓴ ꓬꓰ ꓡꓯ꓿